ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰˍ ꓐꓰ ꓢꓲ ꓡꓲ ꓟ ꓠꓬ ꓮꓽ ꓙꓵ ꓢꓴ ꓕꓯꓽ ꓢꓲ ꓗꓪ ꓬꓲꓼ ꓡ ꓝꓲ ꓐꓰ ꓐꓯ ꓩ ꓥꓳ꓿ ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓢꓯꓼ ꓖꓶ ꓙ ꓡꓯꓽ ꓘꓳˍ ꓟ ꓐꓰ ꓡꓵꓹ ꓔꓴ ꓬꓲꓼ ꓠꓬꓲꓸ ꓖꓶ ꓡꓯꓽ ꓘꓳ ꓠꓲꓹ ꓫꓵˍ ꓟ ꓠꓬ ꓒꓬꓱꓽ ꓔꓯ ꓡꓳꓸ ꓐꓯˍ ꓟ ꓬꓲ ꓟꓸ ꓟꓲꓽ ꓗꓪ ꓐꓰ ꓒꓬꓱꓽ ꓔꓯ ꓡꓳꓸ ꓢꓲ ꓚꓬꓴ ꓙ ꓥ ꓐꓯˍ ꓟ ꓡꓰ ꓐꓰ ꓗꓹ ꓟ ꓒꓬꓱꓽ ꓔꓯ ꓡꓳꓸ ꓔ ꓟ ꓕꓱ ꓕꓲ ꓘꓶꓽ ꓟ ꓗꓪ ꓐꓰ ꓪꓴꓸ ꓔꓴ ꓢꓲ ꓙ ꓡꓯꓽ ꓘꓳ ꓓꓴ ꓥ ꓪ꓿ ꓕꓱ ꓗꓪ 2 ꓢ-ꓟꓴ-ꓬꓲ 9 ꓕꓱ 1 ꓝꓲ꓾ 2 ꓢ-ꓟꓴ-ꓬꓲ 9 ꓕꓱ 1 ꓝꓲ ꓗꓪ ꓕꓲ ꓠꓬꓲ ꓙꓳˍ ꓠꓬ ꓓ-ꓪꓵ ꓡꓰ ꓢꓳ-ꓡꓳ ꓕꓲ ꓦꓲ ꓗꓪ ꓜꓰꓻ ꓞꓹ ꓢꓴ ꓕꓲ ꓣꓳ ꓣꓳ ꓙꓳˍ ꓡ꓿ ꓙꓳˍ ꓠꓬ ꓬꓳ-ꓠ-ꓔ ꓑꓶꓸ ꓓꓴ ꓥꓪ ꓡꓰ ꓬꓲ ꓔꓯ ꓙꓵꓻˍ ꓟ ꓬꓰ ꓖꓶˍ ꓥꓳ ꓐꓯˍ ꓡꓳ꓿ 4 ꓝꓲ ꓪ ꓔꓲ ꓡꓰ ꓮ ꓡꓲ ꓗꓪ ꓔꓬ ꓡ ꓐꓯˍ ꓕꓯ ꓜꓶ-ꓐ ꓡꓰ ꓡꓳ-ꓓꓱ-ꓐ ꓡꓳ ꓒꓱ ꓢꓴ ꓮꓯ-ꓟꓲ-ꓡꓷ ꓬꓲ ꓤ ꓟꓲ-ꓘꓷ-ꓣꓷ ꓦꓲ ꓗꓪ ꓔꓬ ꓡꓳ ꓐꓯˍ ꓡꓳ꓿ ꓖꓳ ꓡꓱ ꓠꓬ ꓓ-ꓪꓵ ꓡꓰ ꓖꓳ ꓗꓪ ꓝꓲ ꓓꓴ ꓝꓲ ꓩꓴ ꓗꓷ ꓢꓲ ꓡꓳ-ꓓꓱ-ꓐ ꓗꓪ ꓐꓰ ꓮꓯ-ꓟꓲ-ꓡꓲ ꓬꓲ ꓤ ꓟꓯ-ꓘꓷ-ꓣꓷ ꓦꓲ ꓗꓪ ꓔꓬ ꓟ ꓛꓲ ꓫꓳꓸ ꓖꓳ ꓕꓲ ꓣꓳ ꓔꓯ ꓧꓳꓽ ꓔꓯꓹ ꓡ ꓡꓳ꓿ ꓕꓱ ꓟ ꓔꓯ ꓟꓳꓸ ꓡꓳꓸ ꓠꓬ ꓕꓯ ꓟꓶ-ꓩꓲ-ꓐꓳ-ꓫꓱ ꓓ-ꓪꓵ ꓬꓲ ꓤ ꓛꓲ ꓒꓯꓹ ꓠꓬꓲꓽ ꓐꓽ ꓡꓱꓸꓼ ꓫꓳꓸ ꓢꓴ ꓟ ꓮꓸ ꓫꓵ ꓪꓴꓸ ꓠꓬꓲ ꓪ ꓔꓲ ꓦꓲ ꓗꓪ ꓔꓬ ꓪ ꓡꓰ ꓥ ꓐꓯˍ ꓟ ꓗꓪ ꓐꓰ ꓙꓻ ꓡꓯꓽ ꓘꓳ ꓙꓰˍ ꓕꓯ ꓕꓱ ꓡꓱ ꓥ ꓪ꓿ ꓮꓸ ꓫꓵ ꓪꓴꓸ ꓠꓬꓲ ꓥ ꓐꓯ ꓕꓯ ꓠꓬ 1 ꓢ-ꓟꓴ-ꓬꓲ 18 ꓕꓱ ꓗꓪ ꓥ ꓟꓲ ꓗꓳꓸ ꓠꓬꓲ ꓢꓲꓽ ꓡꓯ꓿ 1 ꓢ-ꓟꓴ-ꓬꓲ 18 ꓕꓱ 4 ꓝꓲꓸ ꓗꓪ ꓬꓳ-ꓠ-ꓔ ꓬꓲ ꓖꓪꓽ ꓔ ꓟ ꓐꓴ ꓞꓶꓽ ꓐ-ꓢ-ꓡꓱ ꓗꓷ ꓢꓲ ꓖꓳ ꓟ ꓐꓰ ꓕꓲ ꓪꓺꓼ ꓬꓲ ꓟꓯꓼ ꓐꓴ ꓞꓶꓽ ꓛꓬꓹ ꓮꓸ ꓕꓽ ꓐꓽ ꓥꓶˍ ꓐꓰ ꓙꓽ ꓧꓶˍ ꓟꓲ ꓓ-ꓪꓵ ꓔꓯ ꓖꓶˍ ꓡꓳ꓿ ꓕꓱ ꓗꓪ 18 ꓕꓱ 1 ꓢ-ꓟꓴ-ꓬꓲ 18 ꓕꓱ 1 ꓝꓲꓸ ꓗꓪ ꓓ-ꓪꓵˍ ꓐꓰ ꓢꓳ-ꓡꓳ ꓫꓸ ꓕꓱ ꓡꓯꓽ ꓘꓳ ꓓꓳ ꓡꓰˍ ꓠꓬ ꓢꓳ-ꓡꓳ ꓬꓲ ꓤ ꓬꓳ-ꓠ-ꓔ ꓐꓰ ꓓ-ꓪꓵ ꓜꓲꓻ ꓡꓯꓽ ꓘꓳ ꓬꓰˍ ꓡꓳ꓿ ꓬꓲ ꓪꓽ ꓠꓬꓲꓽ ꓫꓵꓸ ꓠꓬ ꓠꓵꓻ ꓠꓲꓹ ꓛꓳꓽ ꓒꓯꓹ ꓒꓬꓱꓼ ꓡꓺꓳ꓿ ꓠꓲꓹ ꓠꓵ ꓛꓳꓽ ꓒꓯꓹ ꓒꓬꓱꓼ ꓡ ꓡꓳ꓿ ꓬꓳ-ꓠ-ꓔ ꓠꓬ ꓬꓲ ꓚꓲꓸ ꓛꓬ ꓔꓯ ꓠꓲꓹ ꓠꓵˍ ꓟ ꓡꓰ ꓐꓰ ꓓ-ꓪꓵ ꓔꓯ ꓠꓲꓹ ꓠꓵ ꓢꓴ ꓒꓬꓱꓼ ꓡꓺꓳ꓿ ꓕꓲ ꓗꓪ ꓠꓲꓸ ꓐꓯꓼ ꓬꓲ ꓡꓵ ꓕꓱ ꓗꓪ ꓠꓽ ꓠꓲ ꓞꓳ ꓑ ꓤ ꓢꓲ ꓤ ꓟꓶ ꓤ ꓠꓲꓹ ꓠꓵˍ ꓟ ꓕꓯꓽ ꓢꓲ ꓗꓪ ꓬꓳ-ꓠ-ꓔ ꓐꓰ ꓓ-ꓪꓵ ꓠꓲꓹ ꓠꓵ ꓡꓯꓽ ꓘꓳˍ ꓓꓴ ꓟ ꓠꓽ ꓠꓲ ꓮꓸ ꓔꓲ ꓕꓶˍ ꓟ ꓠꓵꓻ ꓠꓲꓹ ꓙꓳ ꓢꓴ ꓥ ꓪ꓿ ꓟꓲ ꓠꓯ ꓗꓪ ꓠꓬ ꓬꓳ-ꓠ-ꓔ ꓐꓰ ꓓ-ꓪꓵ ꓡꓰ ꓐꓰ ꓠꓵꓻ ꓠꓲꓹ ꓙꓳ ꓢꓴ ꓟꓽ ꓙꓳ ꓐꓯ ꓗꓪ ꓛꓲ ꓕꓱ ꓡꓱ ꓔꓺꓳ ꓫꓵꓽ ꓥ ꓪ꓿ ꓕꓱ ꓡꓱ ꓠꓲꓹ ꓠꓵ ꓡꓯꓽ ꓘꓳ ꓢꓲ ꓠꓲ ꓓ-ꓪꓵ ꓠꓬ ꓟꓯꓼ ꓢꓲ ꓒꓽ ꓮ ꓗꓪ ꓢꓰꓼ ꓡꓰ ꓓꓻ ꓒ ꓒꓬꓱꓼ ꓡ꓿ ꓬꓳ-ꓠ-ꓔ ꓠꓬ ꓓ-ꓪꓵ ꓔꓯ ꓮꓽ ꓘꓶꓸ ꓠꓲꓹ ꓠꓵ꓿ ꓬꓲ ꓐꓹ ꓐ ꓠꓬ ꓓ-ꓪꓵ ꓔꓯ ꓠꓲꓹ ꓜꓳ꓿ ꓕꓱ ꓟ ꓠꓬ ꓥꓳ ꓐꓯ ꓠꓬ ꓥ ꓜꓽ ꓠꓽ ꓠꓲ ꓪ ꓔꓲ ꓬꓰ ꓟꓽ ꓪ ꓐꓯ ꓓꓴ ꓟ ꓕꓱ ꓡꓱ ꓓꓵꓽ ꓙ꓿ ꓮꓽ ꓘꓶꓸ ꓠꓲꓹ ꓖꓳ꓾ ꓮꓽ ꓘꓶꓸ ꓢꓰꓼ ꓟꓵ ꓢꓱ ꓕꓱ ꓡꓱ ꓔ ꓓꓴ ꓟ ꓥꓳ꓿ ꓖꓳ ꓡꓱ ꓥ ꓟꓲ ꓬꓳ-ꓠ-ꓔ ꓡꓰ ꓓ-ꓪꓵ ꓔꓯ ꓚꓬꓴ ꓙ ꓢꓲ ꓠꓲ ꓮ ꓡꓲ ꓗꓪ ꓥ ꓟꓲ ꓟꓽ ꓫꓵ ꓞꓲ ꓪ ꓔꓲ ꓜꓲꓼ ꓓꓴ ꓗꓪ ꓪ ꓔꓲ ꓗꓴ ꓖꓳ ꓗꓪ ꓟꓽ ꓗꓴ ꓡ ꓥ ꓟꓲ ꓕꓲ ꓫꓵꓽ ꓑꓶꓸ ꓓꓴ ꓖꓳ ꓫꓵꓽ ꓑꓶꓸ ꓓꓴ ꓐꓱ-ꓡꓱ-ꓦꓱ ꓗꓪ ꓟꓽ ꓙꓲ ꓟꓽ ꓓ ꓐꓯ ꓠꓲ ꓥ ꓔꓯ ꓓꓰꓽˍ ꓠꓲ ꓙꓲ ꓝꓲ ꓪ ꓐꓯ ꓠꓲ ꓗꓶꓸ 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 ꓢꓲ ꓠꓲ ꓓ-ꓪꓵ ꓐꓱ ꓶ ꓘꓶꓸ ꓚꓬꓴ ꓙ ꓢꓴ ꓟ ꓬꓳ-ꓠ-ꓔ ꓥꓳ꓿ ꓕꓲ ꓖ ꓖ ꓥꓳ ꓐꓯ ꓠꓬ ꓮꓽ ꓐ ꓠꓲ ꓠꓴ ꓔꓯ ꓮ ꓡꓲ ꓐꓯ ꓓꓴ ꓟ ꓢꓷꓸ ꓡꓰ ꓠꓹ ꓟ ꓐꓱ ꓟ ꓠꓽ ꓠꓲ ꓠꓴ ꓠꓲ ꓪꓴꓸ ꓗꓪ ꓦ ꓟꓲ ꓟ ꓗꓪ ꓟꓽ ꓪꓴꓻ꓾ ꓦ ꓟꓲ ꓘꓶꓽ ꓚꓬ ꓠꓬ ꓪꓴꓸ ꓕꓯ ꓥ ꓠꓲ ꓛꓬꓼ ꓐꓶ ꓞꓹ ꓠꓬꓲ ꓓꓴ ꓥ꓿ ꓪꓴꓸ ꓝꓲ ꓠꓲ ꓥ ꓚꓳ ꓑꓸ ꓟ ꓔꓯ ꓚꓬ ꓚꓱꓹ ꓟ ꓗꓳꓸ ꓢ ꓙꓳˍ ꓥ꓾ ꓗꓳꓸ ꓢ ꓙꓰ ꓐꓯ ꓕꓽ ꓠꓽ ꓠꓲ ꓠꓴ ꓕꓽ ꓡꓽ ꓡꓯ꓿ ꓔ ꓑꓳꓸ ꓔ ꓢ ꓙꓳˍ ꓠꓴ ꓔ ꓑꓳꓸ ꓓꓴ ꓡꓽ ꓡꓯ ꓢꓲ ꓔ ꓢ ꓚꓬ ꓚꓱꓹ ꓟ ꓗꓪ ꓞꓳꓹ ꓪ ꓐꓯ ꓕꓽ ꓠꓽ ꓠꓲ ꓠꓴ ꓡꓽ ꓡ ꓛꓲˍ ꓥꓳ꓿ ꓮꓸ ꓫꓵ ꓟꓽ ꓘꓳ ꓐꓯ ꓠꓴ ꓟ ꓚꓴꓽ ꓬꓲꓹ ꓓꓽ ꓟ ꓢꓷꓸ ꓠꓲꓹ ꓓꓽ ꓟ ꓖꓶ ꓡꓯꓽ ꓘꓳ ꓢꓲ ꓠꓲ ꓓ-ꓪꓵ ꓔꓯ ꓚꓬꓴ ꓟꓶ ꓠꓹ ꓟ ꓐꓱ ꓶ ꓕꓱ ꓡꓱ ꓬꓰ ꓪ꓿ ꓬꓲ ꓐꓹ ꓐ ꓠꓬ ꓓ-ꓪꓵ ꓔꓯ ꓠꓲꓹ ꓜꓳˍ ꓟ ꓑꓶꓸ ꓓꓴ ꓬꓳ-ꓠ-ꓔ ꓡꓰ ꓓ-ꓪꓵ ꓖꓶ ꓮꓸ ꓫꓵ ꓝꓴꓲ ꓙꓳˍ ꓡ꓿ ꓮ ꓡꓲ ꓔ ꓠꓲ ꓕꓲ ꓠꓬ ꓔꓲ ꓗꓷ ꓡꓰ ꓪ ꓐꓯ ꓕꓽ ꓬꓲ ꓤ ꓔꓯ ꓥ ꓟꓲ ꓢꓰꓼ ꓠꓲꓹ ꓫꓵˍ ꓙꓳ꓿ ꓬꓲ ꓐꓹ ꓐ ꓢꓳ-ꓡꓳ ꓠꓬ ꓕꓱ ꓡꓱ ꓔ ꓟ ꓑꓶꓸ ꓓꓴ ꓚꓬ ꓚꓱꓹ ꓐꓶ ꓩꓴ ꓡ ꓕꓯ ꓗꓳꓸ ꓢ ꓗꓳꓸ ꓢ ꓙꓰ ꓪ꓾ ꓠꓲꓽ ꓢ ꓟꓲꓸ ꓕꓯ ꓙꓰ ꓢꓲ ꓖꓴ ꓐꓯ ꓕꓽ ꓓ-ꓪꓵ ꓢꓷꓸ ꓡꓰ ꓪ꓿ ꓳ ꓡꓱ ꓚꓳ ꓥꓳꓽ ꓢꓳ ꓠ ꓠꓹ ꓟꓽ ꓗꓴꓸ ꓠ ꓥꓳꓽ ꓗꓪ ꓐꓰ ꓓ-ꓪꓵ ꓔꓯ ꓠꓲꓹ ꓠꓵ ꓢꓲ ꓠꓲ ꓮꓽ ꓟꓬꓹ ꓖ ꓗꓪ ꓚꓬꓴ ꓙ ꓗꓷꓳ꓿ ꓳ ꓟ ꓡꓰ ꓟꓽ ꓞꓲ ꓬꓲ ꓟꓯꓼ ꓐꓴ ꓞꓲ ꓟꓯꓼ ꓶꓻ ꓤ ꓛꓬꓹ ꓮꓸ ꓕꓽ ꓚꓬ ꓚꓱꓹ ꓬꓲ ꓫꓵꓽ ꓬꓲ ꓙꓵꓽ ꓟ ꓠꓬ ꓐꓽ ꓥꓶˍ ꓙꓵꓽ ꓟ ꓠꓽ ꓠꓲ ꓬꓳ-ꓠ-ꓔ ꓠꓲ ꓓ-ꓪꓵ ꓔꓯ ꓖꓶ ꓢꓲ ꓠꓲ ꓠꓬꓲꓸ ꓟꓲ ꓗꓪ ꓐꓰ ꓠꓬ ꓗꓪ ꓛꓳꓽ ꓣꓳ ꓠꓬ ꓮ ꓡꓲ ꓔ ꓥ ꓟꓲ ꓠꓲꓹ ꓟ ꓠꓬ ꓕꓲ ꓔꓱꓹꓼ ꓣꓱꓽ ꓢꓲ ꓠꓲ ꓟꓽ ꓒꓳꓹ ꓟꓽ ꓐꓲꓽ ꓟꓽ ꓗꓪ ꓠꓴ ꓫꓸ ꓡꓰ ꓥ ꓬꓲꓼ ꓙ ꓥ ꓫꓸ ꓡꓰ ꓠꓴ ꓬꓲꓼ ꓙ ꓐꓯ ꓓꓴ ꓟ ꓡꓰ ꓘꓶꓽ ꓫꓵꓼ ꓬꓲꓼ ꓔ ꓟ ꓥ ꓐꓷ ꓐꓯˍ ꓟ ꓮꓽ ꓢꓳ ꓣꓳ ꓬꓲ ꓪꓴꓸ ꓵ ꓗꓷ ꓟ ꓗꓪ ꓥ꓿ ꓟꓶ-ꓩꓲ-ꓐꓳ-ꓫꓱ ꓔꓯ ꓫꓱꓸ ꓤˍ ꓟ ꓠꓬ ꓬꓳ-ꓠ-ꓔ ꓒꓬꓱꓽ ꓑꓶꓸ ꓓꓴ ꓬꓳ-ꓠ-ꓔ ꓒꓬꓱꓽ ꓟꓬ ꓔꓯ ꓔꓱꓹ ꓠꓬꓲ ꓢꓲ ꓠꓲ ꓪ ꓔꓲ ꓡꓰ ꓟꓶ-ꓩꓲ-ꓐꓳ-ꓫꓱ ꓔꓯ ꓫꓱꓸ ꓤ ꓢꓲ ꓬꓲ ꓦꓲ ꓗꓪ ꓕꓲ ꓞꓲꓼ ꓔꓬ ꓟꓳꓽ ꓡꓰ ꓗꓪ ꓛꓲ ꓖꓳ ꓗꓪ ꓔꓬ ꓝꓸ ꓥ ꓐꓯꓳ꓿ ꓛꓲ ꓒꓯꓹ ꓠꓬꓲꓽ ꓐꓽ ꓫꓳꓸ ꓡꓰꓳ ꓫꓵꓽ ꓠꓽ ꓪ ꓔꓲ ꓟꓲꓽ ꓙꓬ ꓠꓽ ꓡ ꓡꓰ ꓡ ꓟꓽ ꓓ꓿ ꓛꓲ ꓒꓯꓹ ꓠꓬꓲꓽ ꓐꓽ ꓫꓳꓸ ꓡꓰꓳ ꓫꓵꓽ ꓠꓽ ꓖꓪ ꓙꓰ ꓡꓰ ꓔꓯꓹ ꓩꓴ ꓠ ꓡꓳ ꓖꓰ ꓖꓰ ꓟꓽ ꓗꓴ ꓫꓳ ꓡꓳ ꓤ ꓫꓳ ꓡꓳ ꓛꓬ ꓐꓲ ꓛꓬ ꓗꓪ ꓠꓲꓹ ꓒꓳꓹ ꓠꓲꓹ ꓙꓬ ꓕꓱ ꓡꓱ ꓔꓺꓳ ꓫꓵꓽ ꓥꓳ꓿ ꓒꓵꓽ ꓟ ꓠꓬ ꓮꓸ ꓫꓵˍ ꓟꓲ ꓟꓽ ꓒꓵꓽ꓿ ꓖꓳ ꓡꓱ ꓥ ꓟꓲ ꓟꓶ-ꓩꓲ-ꓐꓳ-ꓫꓱ ꓠꓲ ꓐꓯ ꓕꓽ ꓠꓽ ꓠꓲ ꓘꓶꓽ ꓛꓲ ꓘꓶꓽ ꓐꓲ ꓡꓲ ꓡꓰ ꓗꓹ ꓢꓴ ꓥꓪ ꓔꓯ ꓪ ꓔꓲ ꓠꓬ ꓡꓰ ꓔ ꓠꓲ ꓕꓲ ꓠꓬ ꓔꓲ ꓫꓱꓸ ꓤ ꓡ ꓟꓲ ꓐꓰ ꓐꓯ ꓔꓬ ꓓꓴ ꓟ ꓥ ꓪ꓿ ꓬꓲ ꓮ ꓑ ꓢꓳ-ꓡꓳ ꓡꓯꓼ ꓪ ꓙꓲ ꓖꓶ ꓠꓲ ꓟꓶ-ꓩꓲ-ꓐꓳ-ꓫꓱ ꓔꓯ ꓡꓲ ꓖꓶ꓾ ꓟꓶ-ꓩꓲ-ꓐꓳ-ꓫꓱ ꓐꓱ ꓶ ꓥ ꓟꓲ ꓚꓳ ꓑꓸ ꓚꓳ ꓟ ꓥ ꓟꓲ ꓮꓽ ꓚꓵ ꓐꓰ ꓙꓽ ꓖꓶ ꓢꓲ ꓠꓲ ꓟꓽ ꓫꓵ ꓔ ꓑꓳꓸ ꓚꓳ ꓑꓸ ꓚꓳ ꓟ ꓔꓯ ꓦꓵꓻ ꓙ꓾ ꓚꓳ ꓑꓸ ꓚꓳ ꓟ ꓡꓰ ꓟꓶ-ꓩꓲ-ꓐꓳ-ꓫꓱ ꓔꓯ ꓦꓵꓻ ꓙ ꓠꓯꓹ ꓟ ꓠꓹ ꓟ ꓐꓱ ꓟ ꓪ ꓔꓲ ꓕꓵꓼ ꓪ ꓖꓶ ꓢꓲ ꓪ ꓔꓲ ꓦꓲ ꓗꓪ ꓔꓬ ꓪ ꓔꓲ ꓐꓰ ꓕꓲ ꓪꓺꓼ ꓜꓽ ꓜꓽ ꓒꓵꓽ ꓢꓴ ꓒꓬꓱꓼ ꓡ ꓝꓲꓳ꓿ ꓚꓵ ꓚꓵ ꓐꓯ ꓥꓳ ꓐꓯ ꓠꓬ ꓟꓶ-ꓩꓲ-ꓐꓳ-ꓫꓱ ꓬꓲ ꓒꓵꓽ ꓠꓬꓲ ꓥ ꓡ꓿ ꓬꓲ ꓠꓽ ꓫꓵꓽ ꓟꓲ ꓟꓽ ꓒꓵꓽ꓿ ꓖꓳ ꓡꓱ ꓥ ꓟꓲ ꓬꓲ ꓐꓹ ꓐ ꓬꓳ-ꓠ-ꓔ ꓒꓬꓱꓽ ꓟꓬ ꓔꓯ ꓡꓳꓸ ꓢꓲ ꓠꓲ ꓧꓶꓸ ꓕꓯ ꓥꓪ ꓕꓱ ꓡꓱ ꓐꓯ ꓞꓷꓹ ꓦ ꓓꓴ ꓟ ꓬꓲ ꓫꓵꓸ ꓟꓲꓽ ꓤ ꓛꓲ ꓒꓯꓹ ꓠꓬꓲꓽ ꓐꓽ ꓫꓳꓸ ꓔ ꓢꓴ ꓔꓯ ꓠꓬ ꓢꓰꓼ ꓟꓽ ꓢꓰꓼ ꓖꓶ ꓢꓰꓼ ꓟꓽ ꓚꓵꓽ ꓡ꓾ ꓢꓰꓼ ꓖꓶ ꓮꓸ ꓫꓵ ꓙꓲ ꓖꓴ ꓟꓽ ꓙꓳ꓿ ꓮꓽ ꓠꓱ ꓗꓪ ꓟ ꓪ ꓔꓲ ꓕꓲ ꓟ ꓓꓳꓽ ꓡ ꓕꓽ ꓠꓽ ꓠꓲ ꓬꓲ ꓛꓲ ꓡꓯꓼ ꓥ ꓕ ꓑꓳꓸ ꓓꓰꓹ ꓡꓰ ꓢꓰꓼ ꓠ ꓔꓳꓸ ꓫꓵꓽ ꓥꓳ꓿ ꓬꓲ ꓫꓵꓹ ꓪꓽ ꓙꓲ ꓥ ꓟꓲ ꓛꓳꓽ ꓞꓰꓹ ꓗꓪ ꓛꓲ ꓢꓰꓼ ꓠ ꓔ ꓟ ꓦꓬꓼ ꓠꓬꓲ ꓥ ꓡꓳ꓿ ꓟꓽ ꓥ ꓐꓯ ꓪꓴꓸ ꓟ ꓪꓴꓽ ꓡ ꓢꓲ ꓔꓯ ꓝꓮꓲ ꓕꓲ ꓧꓪꓹ ꓣꓳ ꓔꓯ ꓒꓳꓹ ꓡ ꓥꓳ ꓡꓯ ꓥ꓿ ꓪꓴꓸ ꓡꓰ ꓠꓬ ꓪ ꓔꓲ ꓕꓲ ꓦꓲ ꓗꓪ ꓟ ꓙꓲꓽ ꓟ ꓠꓬ ꓫꓵꓻ ꓛꓳ ꓞꓰꓹ ꓠ ꓔꓳꓸ ꓫꓵꓽ꓿ ꓟꓶ-ꓩꓲ-ꓐꓳ-ꓫꓱ ꓠꓬ ꓛꓲ ꓒꓯꓹ ꓠꓬꓲꓽ ꓐꓽ ꓫꓳꓹ ꓔ ꓟ ꓑꓶꓸ ꓓꓴ ꓕꓲ ꓟꓸ ꓫꓵꓽ ꓖꓶ ꓒꓬꓱꓼ ꓡ ꓟꓽ ꓘꓴ ꓐꓯ ꓢꓲ ꓠꓲ ꓪꓴꓸ ꓡꓰ ꓬꓲ ꓪꓽ ꓧꓪ ꓢꓴ ꓥ ꓟꓲ ꓢꓳ-ꓡꓳ ꓕꓲ ꓦꓲ ꓢꓲ ꓔꓯ ꓧꓪ ꓢꓴ ꓥ ꓟꓲ ꓧꓪ ꓟꓽ ꓠ꓾ ꓧꓪ ꓗꓽ ꓟꓵ ꓮꓽ ꓢꓱ ꓕꓲ ꓫꓵꓽ ꓢꓰꓼ ꓟꓽ ꓢꓰꓼ ꓡꓰ ꓟꓽ ꓥ ꓡꓰ ꓫꓵꓽ ꓓꓴ ꓣꓳ ꓫꓬꓹ ꓫꓵꓽ ꓙꓲ ꓖꓴ ꓟꓽ ꓙꓳ ꓐꓯ ꓢꓲ ꓕꓱ ꓡꓱ ꓝꓰꓼ ꓔ ꓓꓴ ꓟꓽ ꓥ ꓪ ꓐꓰ ꓢꓷꓸ ꓪ ꓓꓻ ꓡꓳ꓿ ꓠꓬꓲꓸ ꓟꓲ ꓣꓳ ꓔꓯ ꓥ ꓟꓲ ꓬꓰ-ꓢꓴ ꓒꓬꓱꓽ ꓪꓴꓸ ꓠꓬꓲ ꓪꓴ-ꓢ ꓦꓲ ꓗꓪ ꓔꓬ ꓒꓵꓽ ꓢꓴ ꓮꓽ ꓠꓱ ꓗꓪ ꓟ ꓟꓶ ꓒꓲ ꓐꓳ ꓫꓱ ꓠꓬ ꓟꓶ ꓒꓲ ꓐꓳ ꓫꓱ ꓠꓬ ꓬꓲ ꓐꓹ ꓐ ꓒꓬꓱꓽ ꓑꓶꓸ ꓓꓴ ꓬꓲ ꓡꓰ ꓘꓶꓽ ꓫꓵꓽ ꓬꓰ ꓔ ꓟ ꓑꓶꓸ ꓓꓴ ꓪ ꓔꓲ ꓦꓲ ꓗꓪ ꓕꓲ ꓟꓴ ꓣꓱꓽ ꓙ ꓢꓴ ꓛꓲ ꓙ ꓡꓯꓼ ꓙ ꓢꓴ ꓚꓳ ꓑꓸ ꓚꓳ ꓟ ꓙꓳ ꓠꓬꓲ ꓔꓬ ꓪ ꓟ ꓐꓰ ꓕꓲ ꓡꓰ ꓠꓬꓲꓸ ꓟꓲ ꓣꓳ ꓟꓲ ꓠꓯ ꓞꓳ ꓤ ꓐꓴ ꓮꓽ ꓙꓵ ꓥ ꓟꓲ ꓬꓰ-ꓢꓴ ꓒꓬꓱꓽ ꓪꓴꓸ ꓠꓬꓲ ꓣꓳ ꓠꓽ ꓠꓲ ꓮ ꓡꓲ ꓥ ꓟꓲ ꓪꓴ-ꓢ ꓤ ꓒꓬꓱꓼ ꓡ ꓪꓴ-ꓢ ꓦꓲ ꓗꓪ ꓔꓬ ꓢꓴ ꓒꓬꓱꓼ ꓡ ꓟ ꓠꓬ ꓬꓰ-ꓢꓴ ꓒꓬꓱꓽ ꓪꓴꓸ ꓠꓬꓲ ꓥ꓿ ꓬꓰ-ꓢꓴ ꓒꓬꓱꓽ ꓕ ꓔꓬ ꓟ ꓑꓶꓸ ꓓꓴ ꓥ ꓐꓰ ꓕꓱ ꓡꓱ ꓐꓯ ꓠꓲꓹ ꓫꓵˍ ꓟ ꓥ ꓪ꓿ ꓪꓴꓸ ꓡꓰ ꓥꓳ ꓐꓯ ꓥꓳ ꓐꓯ ꓠꓬ ꓬꓰ-ꓢꓴ ꓒꓬꓱꓽ ꓠꓬ ꓮ ꓡꓲ ꓶꓻ ꓡꓰ ꓠ ꓗꓹ ꓡ꓿ ꓬꓰ-ꓢꓴ ꓒꓬꓱꓽ ꓮ ꓡꓲ ꓢꓲ ꓙꓳ ꓠꓸ ꓡ꓿ ꓠꓬꓲꓸ ꓟꓲ ꓣꓳ ꓘꓴ ꓜꓲ ꓞꓳ ꓠꓯꓸꓼ ꓗꓪ ꓡꓳꓸ ꓠꓬ ꓕꓯ ꓬꓰ-ꓢꓴ ꓠꓸ ꓑꓳ ꓟ ꓡꓰ ꓐꓰ ꓣꓳ ꓥ ꓟꓲ ꓬꓰ-ꓢꓴ ꓠꓸ ꓑꓳ ꓟ ꓣꓳ ꓠꓸ ꓑꓳ ꓶ ꓬꓰ-ꓢꓴ ꓠꓸ ꓑꓳ ꓔꓯ ꓫꓱꓸ ꓤ ꓠꓽ ꓔ꓿ ꓬꓰ-ꓢꓴ ꓠꓬ ꓮ ꓡꓲ ꓫꓵꓽ ꓔꓯ ꓠ ꓠꓹ ꓔ꓾ ꓮ ꓡꓲ ꓠ ꓠꓹ ꓔ꓿ ꓬꓲ ꓐꓹ ꓐ ꓪꓴ-ꓢ ꓔꓯ ꓠꓬ ꓫꓵꓻ ꓗꓪ ꓛꓲ ꓠꓽ ꓡꓳꓹ ꓒꓵꓽ ꓛꓳ ꓥ ꓐꓱ ꓡꓯ ꓥ꓿ ꓠꓽ ꓡꓳꓹ ꓒꓵꓽ ꓛꓳ ꓬꓰ ꓙꓬ ꓥ꓿ ꓠꓬꓲꓸ ꓟꓲ ꓠꓴ ꓐꓰ ꓥꓪ ꓥ ꓟꓲ ꓪꓴ-ꓢ ꓐꓯ ꓘꓶ ꓔꓯ ꓡꓳꓹ ꓬꓲ ꓗꓪ ꓛꓲ ꓟꓳꓸ ꓖꓶ ꓓꓴ ꓠꓬꓲꓽ ꓕꓱ ꓞꓲ ꓝꓲꓸ ꓗꓪ ꓐꓯˍ ꓟ ꓡꓰ ꓐꓰ ꓫꓵꓻ ꓗꓪ ꓛꓲ ꓠꓽ ꓡꓳꓹ ꓒꓵꓽ ꓛꓳ ꓕꓯ ꓣꓳ ꓥ ꓟꓲ ꓬꓰ-ꓢꓴ ꓠꓸ ꓑꓳ ꓫꓱ ꓫꓱ ꓶꓻ ꓡꓰ ꓓꓴ ꓟ ꓥ ꓪ꓿ ꓥ ꓠꓬ ꓬꓰ-ꓢꓴ ꓟꓬ ꓢꓶꓽˍ ꓡꓰ ꓐꓰ ꓶꓻ ꓡꓰ ꓠ ꓗꓹ꓿ ꓬꓰ-ꓢꓴ ꓠꓬ ꓮ ꓡꓱ ꓫꓵꓽ ꓔꓯ ꓡꓳꓸ ꓔꓬ ꓡ꓾ ꓬꓲ ꓟꓬ ꓢꓶꓽ ꓮ ꓡꓲ ꓗꓹ ꓡ ꓐꓯˍ ꓟ ꓗꓪ ꓐꓰ ꓬꓰ-ꓢꓴ ꓬꓲ ꓔꓱꓹ ꓠꓬꓲˍ ꓟ ꓬꓰ-ꓢꓴ ꓠꓬ ꓤ ꓠꓱ ꓤ ꓟꓬ ꓖꓼ ꓕꓲ ꓣꓳ ꓟ ꓔꓯ ꓮꓽ ꓘꓶꓸ ꓣꓳ ꓠꓽ ꓮꓽ ꓘꓶꓸ ꓠꓲꓹ ꓢꓲꓽ ꓥ꓿ ꓳ ꓧꓶꓹ ꓠꓲ ꓟꓽ ꓧꓪꓸ ꓔ ꓐꓯ ꓧꓪꓸ ꓝꓲ ꓝꓲ ꓤ ꓝꓲ ꓝꓲ ꓚꓲ ꓡꓲ ꓤ ꓚꓲ ꓡꓲ ꓐꓯ ꓥꓳꓽ ꓟꓽ ꓙꓳ ꓒꓯꓹ ꓕꓲ ꓣꓳ ꓟ ꓮꓽ ꓟꓬꓹ ꓫꓵꓽ ꓠꓲꓹ ꓟ ꓘꓴꓽ ꓗꓪ ꓓꓵꓽ ꓙꓽ ꓡꓺꓳ꓿ ꓬꓰ-ꓢꓴ ꓡꓰ ꓓꓵꓽ ꓙꓽ ꓡ꓿ ꓬꓲ ꓟꓬ ꓠ ꓠꓬ ꓢꓶꓽ ꓐꓴˍ ꓕꓽ ꓤ ꓠꓱ ꓤ ꓐꓴ ꓬꓰ-ꓢꓴ ꓔꓬ ꓗꓪ ꓡ ꓕꓽ ꓬꓲ ꓛꓳꓽ ꓒꓯꓹ ꓐꓴ ꓮꓽ ꓘꓶꓸ ꓠꓬꓲ ꓠꓹ ꓠꓲꓹ ꓟꓽ ꓫꓸ ꓤ ꓠꓱ ꓔꓯ ꓛꓽ ꓐꓲꓽ ꓗꓴ ꓕꓳ ꓮꓸ ꓫꓵꓽ ꓤ ꓖꓶ ꓤ ꓟꓶ ꓟꓽ ꓗꓴꓸ ꓐꓲꓽ ꓡꓰ ꓟꓶ ꓐꓲꓽ ꓡꓰ ꓔꓶꓹ ꓙꓳ ꓬꓯꓼ ꓟꓽ ꓟꓸ ꓟꓲꓽ ꓠ ꓠꓹ ꓟꓽ ꓗꓴꓸ ꓗꓴꓸ ꓢ ꓕꓽ ꓔꓲꓸ ꓩꓴ ꓐꓯ ꓓꓴ ꓟ ꓒꓲ-ꓕꓱ ꓬ-ꓗꓴ ꓐꓴ ꓕꓱ ꓡꓱ ꓦꓶꓻ ꓡ ꓪ꓿ ꓬꓰ-ꓢꓴ ꓮ ꓡꓲ ꓐꓯˍ ꓤ ꓠꓱ ꓤ ꓐꓴ ꓔꓯꓹ ꓪꓴꓸ ꓡꓰ ꓕꓽ ꓐꓯ꓾ ꓤ ꓠꓱ ꓤ ꓐꓴ ꓥꓪ ꓔꓬ ꓗꓪ ꓡ ꓝꓲ꓾ ꓬꓲ ꓪꓽ ꓔꓯ ꓕꓽ ꓗꓽ ꓔ ꓟꓽ ꓛꓵ ꓡ ꓝꓲ꓿ ꓕꓱ ꓡꓱ ꓫꓵꓽ ꓢꓲ ꓟꓴꓽ ꓗꓪ ꓗꓴꓷꓼ ꓗꓪ ꓓꓵꓽ ꓡꓰ ꓓꓻ ꓥ ꓕꓱ ꓐꓯꓳ꓿ ꓪꓴꓸ ꓠꓬꓲ ꓬꓰ-ꓢꓴ ꓟꓬ ꓢꓶꓽ ꓡꓳꓸ ꓠꓬꓲ ꓢꓲ ꓤ ꓠꓱ ꓔꓯ ꓮ ꓡꓲ ꓠꓲꓹ ꓠꓵˍ ꓟ ꓡꓰ ꓐꓰ ꓠꓴ ꓟꓬ ꓢꓶꓽ ꓗꓪ ꓡꓳꓸ ꓠꓬꓲ ꓢꓲ ꓠꓴ ꓑ ꓕꓲ ꓗꓪ ꓟꓳꓻ ꓓꓻˍ ꓟ ꓤ ꓠꓱ ꓐꓴ ꓔꓯ ꓥ ꓟꓲ ꓬꓰ-ꓢꓴ ꓟꓬ ꓢꓶꓽ ꓡꓳꓸˍ ꓟ ꓐꓰ ꓕꓲ ꓡꓰ ꓕꓱ ꓡꓱ ꓡꓳꓸ ꓠꓹ ꓟ꓿ ꓪꓴꓸ ꓕꓽ ꓠꓬ ꓬꓰ-ꓢꓴ ꓒꓬꓱꓽ ꓟ ꓥꓳ ꓫꓵꓽ ꓥ꓾ ꓬꓰ-ꓢꓴ ꓒꓬꓱꓽ ꓶꓻ ꓡꓰˍ ꓟ꓾ ꓬꓰ-ꓢꓴ ꓒꓬꓱꓽ ꓶꓻ ꓪꓴꓸ ꓠꓬꓲ ꓣꓳ ꓠꓬ ꓪꓴ-ꓢ ꓤ ꓠꓱ ꓒꓬꓱꓼ ꓡ ꓟ ꓕꓳ ꓟ ꓑꓶꓸ ꓓꓴ ꓥ ꓪ꓿ ꓣꓳ-ꓟ 13 ꓕꓱ 14 ꓝꓲꓸ ꓗꓪ ꓡꓳꓸ ꓠꓬ ꓕꓯ ꓬꓰ-ꓢꓴ ꓔꓯ ꓠꓬ ꓐꓴ ꓞꓶꓽ ꓖꓪ ꓟ ꓡꓰ ꓐꓰ ꓖꓪꓽ ꓔ ꓕꓱ ꓡꓱ ꓐꓯˍ ꓥ꓿ ꓖꓪꓽ ꓐꓯˍ ꓟ ꓠꓬ ꓕꓲ ꓗꓳꓹ ꓓꓵꓽ ꓓꓵꓽ ꓪꓴꓸ ꓓꓵ ꓗꓪ ꓐꓰ ꓛꓲ ꓒꓯꓹ ꓗꓪ ꓛꓲ ꓬꓰ-ꓢꓴ ꓬꓲ ꓠꓲꓹ ꓟ ꓟ ꓬꓰ-ꓢꓴ ꓬꓲ ꓫꓱꓹ ꓟ ꓕꓱ ꓟ ꓖꓪꓽ ꓠ ꓔ ꓓꓴ ꓟ ꓪꓴꓸ ꓕꓽ ꓠꓽ ꓠꓲ ꓬꓰ-ꓢꓴ ꓒꓬꓱꓽ ꓪꓴꓸ ꓟ ꓔꓯ ꓪꓴ-ꓢ ꓟꓳꓻ ꓡ ꓕꓽ ꓢꓲ ꓠꓲ ꓕꓱ ꓟ ꓠꓽ ꓠꓲ ꓥ ꓤ ꓒꓬꓱꓽ ꓔꓬ ꓥ ꓐꓷ ꓥ ꓤ ꓒꓬꓱꓽ ꓔꓯ ꓡꓳꓸ ꓢꓲ ꓠꓲ ꓕꓲ ꓣꓳ ꓟ ꓔꓯ ꓠꓽ ꓠꓲ ꓢꓯꓼ ꓟꓬ ꓝꓸ ꓟꓶ ꓝꓲ ꓠꓹ ꓟ ꓟꓴꓽ ꓗꓪ ꓦꓲ ꓗꓪ ꓛꓲ ꓠꓹ ꓟ ꓥꓳ ꓐꓯˍ ꓟ ꓬꓰ-ꓢꓴ ꓒꓬꓱꓽ ꓪꓴꓸ ꓠꓬꓲ ꓬꓲ ꓤ ꓒꓬꓱꓽ ꓪꓴꓸ ꓠꓬꓲ ꓣꓳ ꓔꓯˍ ꓟꓲ ꓪꓴ-ꓢ ꓤ ꓠꓱ ꓒꓬꓱꓼ ꓡ ꓝꓲ꓿ ꓕꓳ ꓟ ꓡꓰ ꓟꓽ ꓞꓲ ꓒꓲ-ꓡꓲ-ꓒꓲ 2 ꓕꓱ 5 ꓝꓲ ꓗꓪ ꓡꓳꓸ ꓠꓬ ꓕꓯ ꓙꓲ-ꓢꓴ ꓬꓰ-ꓢꓴ ꓠꓯꓸꓼ ꓗꓪ ꓓꓯꓹ ꓟ ꓬꓲ ꓫꓱꓹ ꓕꓱ ꓟ ꓠꓴ ꓪꓽ ꓠꓯꓸꓼ ꓗꓪ ꓓꓯꓹ ꓝꓲ꓿ ꓠꓬꓲꓸ ꓟꓲ ꓣꓳ ꓪꓴ-ꓢ ꓦ ꓡꓱˍ ꓟ ꓟꓸ ꓟꓲ ꓵˍ ꓟ ꓟꓸ ꓟꓲ ꓠ ꓠꓹ ꓟ ꓪꓽ ꓘꓴ ꓦꓲ ꓗꓪ ꓡꓻˍ ꓟ ꓕꓱ ꓟ ꓠꓬ ꓮꓸ ꓫꓵ ꓪꓴꓸ ꓠꓬꓲ ꓡ ꓡ ꓥ ꓖꓶ ꓬꓰ-ꓢꓴ ꓒꓬꓱꓽ ꓥ ꓛꓲ ꓒꓯꓹ ꓟ ꓬꓰ-ꓢꓴ ꓛꓲ ꓒꓯꓹ ꓡꓰ ꓔ ꓥ ꓢꓶ꓾ ꓥ ꓡꓯꓼ ꓒꓯꓹ ꓟ ꓥ ꓟꓲ ꓬꓰ-ꓢꓴ ꓡꓯꓼ ꓒꓯꓹ ꓡꓰ ꓔ ꓥ ꓢꓶ꓾ ꓬꓰ-ꓢꓴ ꓬꓲ ꓮ ꓡꓲ ꓬꓰˍ ꓡ꓾ ꓮ ꓡꓲ ꓣꓱꓽ ꓙˍ ꓡ꓾ ꓙ ꓣꓳꓽ ꓠꓲꓹ ꓮ ꓡꓲ ꓙꓳˍ ꓡ ꓐꓯˍ ꓟ ꓬꓲ ꓫꓱꓹ ꓟ ꓔꓯ ꓕꓱ ꓡꓱ ꓣꓳ ꓘꓳ ꓣꓴ ꓠꓹ ꓟ ꓢꓳ ꓣꓴ ꓠꓹ ꓟ ꓥ ꓪ꓿ ꓟꓸ ꓟꓲ ꓟ ꓕꓱ ꓡꓱ ꓠ ꓠꓹ ꓕꓱ ꓡꓱ ꓠꓲꓹ ꓟ ꓗꓪ ꓗꓷ ꓢꓲ ꓠꓲ ꓠꓲꓹ ꓟ ꓗꓪ ꓗꓷ ꓢꓲ ꓣꓳ ꓥ ꓟꓲ ꓪꓴꓸ ꓟ ꓐꓯˍ ꓟ ꓡꓰ ꓐꓰ ꓬꓲꓼ ꓙꓬ ꓕꓯ ꓐꓶꓽ ꓟ ꓒꓴ ꓟ ꓐꓶꓽ ꓟ ꓒꓴ ꓟ ꓒꓴ ꓡꓰ ꓐꓯ ꓗꓶꓸ ꓗꓶꓸ ꓐꓯ ꓠꓲ ꓕꓱ ꓡꓱ ꓟꓲ ꓠꓯ ꓘꓴ ꓡꓱꓼ ꓓꓳ ꓥꓳ ꓥ꓿ ꓖꓳ ꓡꓱ ꓥ ꓟꓲ ꓐꓶꓽ ꓟ ꓒꓴ ꓟ ꓐꓶ ꓙꓶ ꓒꓬꓱꓼ ꓡ ꓕꓽ ꓮ ꓟꓶ ꓘꓶꓽ ꓫ ꓠꓱ ꓓꓳ ꓝꓲꓸ ꓟ ꓔꓯ ꓣꓳ ꓟꓵꓽ ꓗꓪ ꓮꓽ ꓖ ꓟꓵꓽ ꓗꓪ ꓠꓬ ꓮꓽ ꓘꓶꓹ ꓟꓳꓻ ꓡ ꓢꓲ ꓟꓶ ꓓꓴꓽ ꓗꓪ ꓘꓶꓽ ꓫ ꓒꓬꓽ ꓗꓪ ꓥꓪꓽ ꓡꓳ ꓡꓯ꓿ ꓪꓴꓸ ꓡꓰ ꓥ ꓟꓲ ꓐꓶꓽ ꓟ ꓒꓴ ꓟ ꓙꓳ ꓡꓱꓼ ꓠꓬꓹ ꓕꓽ ꓡꓰ ꓐꓶꓽ ꓙꓶ ꓶꓻ ꓒꓬꓱꓽ ꓟ ꓶꓻ ꓠ ꓔꓳꓸ ꓫꓵꓽ ꓬꓲ ꓓꓳ ꓡꓯꓼ ꓖꓶ ꓙꓳ ꓠ ꓡꓳ꓾ ꓬꓲ ꓠ ꓘꓴ ꓖꓶ ꓙꓳ ꓠ ꓡꓳ꓾ ꓬꓲ ꓠꓬ ꓢꓶꓽ ꓖꓶ ꓘꓰꓸ ꓘꓰꓸ ꓐꓯ ꓠꓲ ꓕꓱ ꓡꓱ ꓙꓳ ꓠ ꓡꓳ꓿ ꓕꓱ ꓡꓱ ꓬꓲ ꓛꓲ ꓒꓯꓼ ꓖꓶ ꓚꓬꓼ ꓡꓯꓼ ꓚꓬꓼ ꓡꓯꓼ ꓐꓯ ꓠꓲ ꓕꓱ ꓡꓱ ꓙꓳ ꓪꓴꓸ ꓡꓰ ꓥ ꓟꓲ ꓕꓱ ꓕꓲ ꓕꓳ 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 ꓐꓯ ꓔ ꓓꓳ ꓥꓳ ꓡꓰ ꓥ꓿ ꓐꓶꓽ ꓙꓶ ꓒꓬꓱꓼ ꓡ ꓓꓴ ꓬꓹ ꓕꓽ ꓠꓯꓸ ꓐꓶꓽ ꓟ ꓒꓴ ꓟ ꓪꓴꓸ ꓡꓰ ꓬꓲ ꓶꓻ ꓒꓬꓱꓽ ꓟ ꓶꓻ ꓓꓳ ꓡꓰ ꓕꓽ ꓢꓲ ꓠꓲ ꓬꓲ ꓝꓲꓸ ꓛꓲ ꓡ ꓕꓽ ꓮꓽ ꓜ ꓜꓽ ꓓꓯ ꓡ ꓢꓲ ꓠꓲ ꓬꓲ ꓗ ꓠꓯ ꓗꓪ ꓙꓳ ꓐꓶꓽ ꓡ ꓢꓲ ꓠꓲ ꓐꓶꓽ ꓓꓳ ꓡ ꓢꓲ ꓠꓲ ꓐꓶꓽ ꓙꓴꓽ ꓒꓬꓱꓼ ꓡ ꓓꓴ ꓟ ꓥ ꓪ꓿ ꓠꓬꓲꓸ ꓟꓲ ꓖꓳ ꓟ ꓡꓰ ꓐꓰ ꓣꓳ ꓪꓴ-ꓢ ꓤ ꓠꓱ ꓐꓴ ꓥ ꓟꓲ ꓟꓲ ꓠꓯ ꓗꓪ ꓣꓳ ꓧꓪꓽ ꓗꓳ ꓓꓱ ꓢꓯꓸ ꓔꓬ ꓕ ꓑꓳꓸ ꓠꓽ ꓠꓲ ꓛꓲ ꓒꓯꓹ ꓡꓯꓼ ꓒꓯꓹ ꓐꓲ ꓜꓲꓼ ꓡꓰ ꓠꓹ ꓟ꓾ ꓓꓴ ꓡꓯꓼ ꓐꓲ ꓜꓲꓼ ꓡꓰ ꓠꓹ ꓟ꓾ ꓮ ꓟꓶ ꓣꓳ ꓟꓸ ꓟꓲ ꓟ ꓠ ꓠꓹ ꓢꓲ ꓠꓲ ꓬꓰ-ꓢꓴ ꓬꓲ ꓫꓱꓹ ꓡꓰ ꓔ ꓪꓴ-ꓢ ꓤ ꓠꓱ ꓐꓴ ꓔꓯ ꓮ ꓡꓲ ꓬꓰ ꓞꓹ ꓢꓲ ꓠꓲ ꓪꓴ-ꓢ ꓠꓲꓹ ꓒꓴˍ ꓟ ꓟꓸ ꓟꓲ ꓑ ꓙꓽ ꓡ ꓕꓯ ꓳ ꓥ ꓖꓶ ꓪꓴꓸ ꓡꓰ ꓔꓲ ꓐꓷ꓿ ꓪꓴꓸ ꓡꓰ ꓟꓽ ꓗꓷ ꓠꓹ ꓟ ꓐꓱ ꓟ ꓕꓱ ꓡꓱ ꓘꓳ ꓣꓴ ꓤ ꓥꓳ ꓐꓯ ꓠꓬ ꓬꓲ ꓓꓳ ꓡꓯꓼ ꓒꓬꓱꓽ ꓟ ꓐꓶꓽ ꓟ ꓒꓴ ꓟ ꓔꓯ ꓗꓪ ꓔ ꓡ ꓪ꓾ ꓬꓲ ꓠ ꓘꓴ ꓟ ꓔ ꓡ ꓪ꓾ ꓬꓲ ꓡꓯꓼ ꓒꓯꓹ ꓟ ꓚꓬꓽ ꓡꓰ ꓐꓯ ꓠꓲ ꓔ ꓡ ꓪ꓿ ꓕꓱ ꓡꓱ ꓔ ꓡ ꓟ ꓐꓰ ꓕꓲ ꓡꓰ ꓬꓰ-ꓢꓴ ꓒꓬꓱꓽ ꓠꓬ ꓠꓬꓲꓸ ꓟꓲ ꓧꓪꓽ ꓖꓳ ꓓꓱ ꓢꓯꓸ ꓔꓬ ꓕꓯ ꓶꓻ ꓡ ꓠ ꓔ ꓠꓲꓹ ꓟ ꓬꓲ ꓫꓱꓹ ꓓꓵꓽ ꓙ ꓚꓱꓹ ꓕꓱ ꓟ ꓠꓬ ꓬꓰ-ꓢꓴ ꓓꓵꓽ ꓙ ꓚꓱꓹ ꓡꓰ ꓐꓰ ꓬꓰ-ꓢꓴ ꓠꓲꓹ ꓡꓶꓽ ꓡꓰ ꓐꓰ ꓕꓱ ꓡꓱ ꓠꓴ ꓠꓯꓸꓼ ꓗꓪ ꓕꓱ ꓡꓱ ꓶꓻ ꓓꓳ ꓡꓰ ꓕꓽ ꓪꓴꓸ ꓡꓰ ꓶꓻ ꓝꓲ ꓐꓯ ꓢꓲ ꓠꓲ ꓶꓻ ꓐꓲ ꓜꓲꓼ ꓡꓰ ꓝꓲ ꓐꓯ ꓢꓲ ꓣꓳ ꓔꓯ ꓜꓶꓻ ꓙꓳ ꓟꓯꓻ ꓙꓳ ꓢꓲ ꓟꓲ ꓠꓯ ꓗꓪ ꓢꓯꓸ ꓔꓬ ꓝꓲˍ ꓟ ꓥ ꓪ꓿ ꓖ-ꓡ-ꓕꓲ-ꓬ ꓕꓳ ꓶ 2 ꓕꓱ 20 ꓝꓲꓸ ꓗꓪ ꓡꓳꓸ ꓠꓬ ꓕꓯ ꓥꓪ ꓠꓲꓹ ꓡꓶꓽ ꓥꓪ ꓫꓱꓽ ꓟ ꓠꓬ ꓕꓲ ꓠꓬꓲ ꓡꓰ ꓕꓲ ꓠꓬꓲ ꓕꓯ ꓔꓶꓸ ꓗꓷꓳ꓿ ꓮ ꓟꓶ ꓢꓯꓸ ꓔꓬ ꓟ ꓠꓬ ꓬꓰ-ꓢꓴ ꓬꓲ ꓫꓱꓹ ꓓꓰꓽ ꓢꓯꓸ ꓔꓬ ꓥ ꓐꓰ ꓐꓯˍ ꓟ ꓡꓰ ꓐꓰ ꓒꓳ-ꓡꓳ ꓖꓳ ꓡꓱ ꓐꓯ ꓓꓳ ꓡ ꓟ ꓡꓰ ꓐꓰ ꓠꓬꓲꓸ ꓟꓲ ꓠꓴˍ ꓟꓲ ꓥꓪˍ ꓟꓲ ꓠꓲꓹ ꓢꓲꓽ ꓚꓬꓹ ꓟ ꓫꓱꓹ ꓬꓰ-ꓢꓴ ꓠꓬꓲ ꓖ ꓗꓪ ꓠꓲꓹ ꓢꓲˍ ꓡ ꓠꓴ ꓓꓵꓽ ꓙ ꓠꓬꓲ ꓬꓰ-ꓢꓴ ꓠꓲꓹ ꓟ ꓦꓶꓽˍ ꓟ ꓠꓲꓹ ꓢꓲˍ ꓟ ꓮꓸ ꓫꓵ ꓥ ꓡ꓿ ꓢꓲꓽ ꓫꓬ ꓦꓲ ꓗꓪ ꓬꓲ ꓢꓲꓽ ꓫꓬ ꓦꓲ ꓠꓯꓸꓼ ꓗꓪ ꓮꓸ ꓖꓽ ꓮꓸ ꓠꓬꓲꓽ ꓪꓴꓽ ꓢꓴ ꓮꓸ ꓖꓴꓽ ꓪꓴꓽ ꓢꓴ ꓑꓶꓸ ꓓꓴ ꓥ ꓟꓲ ꓪꓴꓸ ꓗꓪ ꓦꓶꓽˍ ꓟ ꓠꓽ ꓪꓴꓸ ꓡꓰ ꓫꓵꓽ ꓗꓪ ꓙꓳˍ꓿ ꓪꓴ-ꓢ ꓔꓯ ꓟꓳꓸ ꓔ ꓢꓲ ꓠꓲ ꓪꓴ-ꓢ ꓟꓽ ꓗꓹ ꓛꓲˍ ꓡꓳ ꓫꓵꓽ ꓬꓰ ꓕꓽ ꓠꓬ ꓦꓶꓽˍ ꓥꓳ꓿ ꓪꓴꓸ ꓡꓱ ꓫꓵꓽ ꓬꓰ-ꓢꓴ ꓬꓲ ꓫꓱꓽ ꓡꓰ ꓔ ꓬꓲ ꓠꓬ ꓮ ꓕꓯ ꓥ ꓟꓲ ꓙ ꓣꓳˍ ꓟ ꓠꓲꓹ ꓟ ꓙꓳ ꓢꓲ ꓠꓲ ꓬꓲ ꓛꓳꓽ ꓒꓯꓹ ꓐꓴ ꓜꓲꓽ ꓪꓴꓽ ꓪꓴꓽ ꓔꓬ ꓕꓽ ꓡꓰ ꓠꓲ ꓛꓲ ꓒꓯꓹ ꓞꓲꓽ ꓵ ꓵˍ ꓠꓲꓹ ꓟ ꓵ ꓵˍ ꓬꓰ꓿ ꓚꓽ ꓚꓽ ꓐꓯ ꓠꓬ ꓬꓰ-ꓢꓴ ꓠꓬ ꓪꓴ-ꓢ ꓥ ꓢꓲ ꓚꓰꓼ ꓢꓴ ꓥꓳ ꓡꓯ ꓮꓸ ꓫꓵ ꓵ ꓛꓬ ꓖꓳ ꓡꓱ ꓥ ꓟꓲ ꓠꓬꓲꓸ ꓟꓲ ꓠꓴ ꓐꓰ ꓥꓪ ꓔꓯ ꓢꓳ ꓝꓲ ꓠꓹ ꓟ ꓐꓱ ꓬꓰ-ꓢꓴ ꓶꓻ ꓒꓬꓱꓽ ꓜ ꓡꓰ ꓝꓲ ꓠꓹ ꓟ ꓐꓱ ꓕꓱ ꓡꓱ ꓬꓰ ꓓꓴ ꓟ ꓥ ꓪ꓿ ꓖꓳ ꓡꓱ ꓥ ꓟ ꓑꓶꓸ ꓓꓴ ꓬ-ꓗꓴ ꓡꓰ ꓣꓳ ꓔꓯ ꓟꓸ ꓖꓶ ꓡ ꓟ ꓐꓰ ꓕꓲ ꓡꓰ ꓙꓵꓻ ꓠꓲꓹ ꓙꓳˍ ꓠꓬ ꓬꓰ ꓓꓳ ꓡ ꓟ ꓟꓲꓽ ꓙꓳ ꓠ ꓔ ꓟ ꓐꓯ ꓓꓴ ꓟ ꓣꓳ ꓔꓯ ꓕꓱ ꓡꓱ ꓐꓯ ꓖꓶ ꓡꓺꓳ꓿ ꓙꓵꓻ ꓕꓲ ꓖꓼ ꓠꓬ ꓢꓯꓼ ꓟꓬ ꓝꓸ ꓟꓶ ꓡꓰ ꓟꓽ ꓓ꓿ ꓙꓵꓻ ꓕꓲ ꓖꓼ ꓢꓯꓼ ꓟꓬ ꓝꓸ ꓟꓶˍ ꓥꓳ ꓐꓯ ꓠꓬ ꓬꓳ-ꓦ ꓕꓳ ꓶ 15 ꓕꓱ 2 ꓝꓲꓸ ꓗꓪ ꓕꓱ ꓡꓱ ꓡꓯꓼ ꓗꓸ ꓟ ꓖꓪ ꓝꓸ ꓡꓰ ꓕꓯ ꓬꓲ ꓢꓶꓽ ꓟꓽ ꓓꓱꓼˍ ꓟ ꓡꓯꓼ ꓗꓸ ꓔꓯ ꓧꓳꓽ ꓩꓴ ꓗꓷˍ ꓥꓳ ꓐꓯˍ ꓟ ꓠꓬ ꓢꓯꓼ ꓟꓬ ꓝꓸ ꓟꓶ ꓢꓴ ꓕꓲ ꓣꓳ ꓟ ꓥꓳ꓿ ꓝꓸ ꓟꓶ ꓧꓪꓽ ꓠꓲ ꓬꓰ-ꓢꓴ ꓔꓯ ꓕꓱ ꓡꓱ ꓚꓰꓺ ꓟ ꓔꓯ ꓝꓸ ꓦ ꓥꓳ꓿ ꓖꓳ ꓡꓱ ꓥ ꓟꓲ ꓠꓲꓹ ꓟ ꓡꓶꓸ ꓓꓳ ꓡ ꓟ ꓓꓵꓽ ꓙˍ ꓟ ꓬꓲ ꓫꓱꓹ ꓒꓳꓹ ꓓꓳ ꓡ ꓟ ꓟꓽ ꓙꓳˍ ꓥꓳ ꓐꓯ ꓠꓬ ꓬꓰ-ꓢꓴ ꓠꓲ ꓢꓱꓽ ꓩꓴ ꓡ ꓓꓴ ꓥ꓾ ꓓꓶꓽ ꓩꓴ ꓡ ꓓꓴ ꓥ ꓐꓰ ꓣꓳ ꓔꓯ ꓕꓱ ꓡꓱ ꓐꓯ ꓖꓶ ꓡ꓿ ꓖꓳ ꓡꓱ ꓥ ꓟ ꓑꓶꓸ ꓓꓴ ꓠꓬꓲꓸ ꓟꓲꓽ ꓟꓲ ꓠꓯ ꓕꓱ ꓟ ꓠꓯꓸꓼ ꓗꓪ ꓪꓴ-ꓢ ꓟꓸ ꓟꓲ ꓵ ꓪꓴ-ꓢ ꓐꓯ ꓘꓶ ꓠ ꓠꓹ ꓕꓱ ꓡꓱ ꓔ ꓕꓽ ꓥ ꓟꓽ ꓬꓰ ꓪꓸ ꓓꓴ ꓟ ꓮꓸ ꓫꓵ ꓥ ꓡ꓿ ꓥ ꓠꓲꓹ ꓟ ꓗꓪ ꓪꓴ-ꓢ ꓟꓽ ꓗꓹ ꓛꓲˍ ꓟ ꓬꓲ ꓫꓱꓽ ꓟ ꓮ ꓡꓲ ꓕꓲ ꓫꓵꓽ ꓟ ꓥ ꓡ ꓐꓯˍ ꓟ ꓔꓯ ꓬꓲ ꓜꓲꓸ ꓚꓲꓸ ꓚ ꓢꓲ ꓠꓲ ꓪꓴꓸ ꓕꓲ ꓫꓱꓽ ꓟ ꓠꓽ ꓩꓴ ꓠꓹ ꓟ ꓡꓶꓸ ꓩꓴ ꓠꓹ ꓟ ꓕꓱ ꓟ ꓠꓬ ꓮꓽ ꓘꓶꓹ ꓣꓳ ꓚꓲˍ ꓟ ꓪꓴ-ꓢ ꓡꓰ ꓣꓳ ꓔꓯ ꓢꓯꓸ ꓔꓬ ꓝꓸ ꓪꓴꓸ ꓕꓽ ꓠꓽ ꓠꓲ ꓬꓰ-ꓢꓴ ꓒꓬꓱꓽ ꓶꓻ ꓡꓰꓳ ꓫꓵꓽ꓿ ꓬꓰ-ꓢꓴ ꓒꓬꓱꓽ ꓟ ꓟꓳꓻ ꓡ ꓕꓽ ꓠꓽ ꓠꓬꓲꓸ ꓟꓲ ꓓꓰ ꓗꓪ ꓐꓯ ꓞꓲꓼ ꓫꓵ ꓫꓵ ꓪꓴꓸ ꓓꓵ ꓡꓱꓸ ꓡꓱꓸ ꓔꓳꓸ ꓕꓲ ꓟ ꓡ ꓕꓽ ꓣꓳ ꓡꓰ ꓐꓯˍ ꓒꓳꓽ ꓖꓲ ꓒ ꓕꓲ ꓟ ꓡ ꓪ꓾ ꓡ ꓟ ꓪꓴꓸ ꓡꓱꓸ ꓕꓲ ꓟ ꓡ ꓪ ꓕꓱ ꓡꓱ ꓐꓯ ꓠ ꓔ ꓥꓳ ꓟꓽ ꓥ꓿ ꓚꓽ ꓚꓽ ꓐꓯ ꓠꓽ ꓬꓲ ꓠꓽ ꓡ ꓟ ꓖꓶ ꓟꓽ ꓥ꓾ ꓒꓳꓽ ꓖꓲ ꓖꓶ ꓟꓽ ꓥ꓿ ꓪꓴꓸ ꓡꓱ ꓥ ꓟꓬꓱ ꓬꓲ ꓶꓼ ꓖꓪꓽ ꓟ ꓕꓱ ꓡꓱ ꓖꓪꓽ ꓕꓽ ꓪꓴꓸ ꓡꓰ ꓟꓳꓻ ꓡ ꓪ꓿ ꓟꓯꓼ ꓒ ꓟꓽ ꓥ ꓢꓴ ꓟ ꓟꓯꓼ ꓐꓴ ꓞꓲꓽ ꓟ ꓟꓯꓼ ꓠꓽ ꓦꓴ ꓟ ꓦꓴ ꓠꓲ ꓕꓱ ꓗꓪ ꓓꓵꓽ ꓡ ꓕꓽ ꓟꓯꓼ ꓒ ꓕꓲ ꓣꓳ ꓡ ꓐꓴ ꓕꓲ ꓐꓯ ꓡ ꓪꓴꓸ ꓡꓯ꓿ ꓖꓳ ꓟ ꓡꓰ ꓐꓰ ꓪꓴ-ꓢ ꓥ ꓟꓲ ꓬꓰ-ꓢꓴ ꓬꓲ ꓒꓬꓱꓽ ꓟ ꓬꓰ-ꓢꓴ ꓬꓲ ꓫꓱꓽ ꓟ ꓠꓴ ꓐꓰ ꓥꓪ ꓠꓯꓸꓼ ꓗꓪ ꓙꓳ ꓡ ꓕꓽ ꓥ ꓜꓽ ꓟ ꓕꓱ ꓗꓪ ꓛꓲ ꓡ ꓐꓷ꓿ ꓥ ꓜꓽ ꓬꓰ-ꓢꓴ ꓟ ꓬꓰ-ꓢꓴ ꓒꓬꓱꓽ ꓟ ꓡꓰ ꓔꓲ ꓔ ꓐꓷ ꓐꓯ ꓢꓲ ꓠꓲ ꓬꓰ-ꓢꓴ ꓒꓬꓱꓽ ꓔꓯ ꓡꓳꓸ ꓢꓲ ꓠꓲ ꓬꓳ-ꓠ-ꓔ ꓒꓬꓱꓽ ꓔꓯ ꓡꓳꓸ ꓢꓲ ꓠꓲ ꓓ-ꓪꓵ ꓡꓰ ꓪ ꓔꓲ ꓦꓲ ꓗꓪ ꓔꓬ ꓝꓸ ꓟ ꓡꓰ ꓐꓰ ꓬꓰ-ꓢꓴ ꓬꓲ ꓒꓬꓱꓽ ꓔꓯ ꓡꓳꓸ ꓢꓲ ꓠꓲ ꓣꓳ ꓔꓯ ꓥ ꓟꓲ ꓕꓲ ꓞꓲꓼ ꓕꓲ ꓑ ꓟꓴꓽ ꓗꓪ ꓦꓲ ꓗꓪ ꓪꓴ-ꓢ ꓐꓰ ꓕꓲ ꓪꓺꓼ ꓔꓬ ꓒꓵꓽˍ ꓟ ꓬꓲ ꓜꓽ ꓚꓵ ꓢꓪꓸ ꓖꓶ ꓡ ꓟ ꓠꓬ ꓣꓳ ꓓꓵꓽ ꓙˍ ꓟ ꓐꓰ ꓬꓰˍ ꓟ ꓮꓽ ꓙꓵ ꓡꓱꓸꓼ ꓠꓬ ꓪꓴ-ꓢ ꓢꓲꓽ ꓫꓬ ꓕꓳ ꓶ ꓗꓪ ꓙꓳˍ ꓟ ꓡꓰ ꓐꓰ ꓕꓱ ꓡꓱ ꓐꓰ ꓠꓲꓹ ꓡꓶꓸ ꓢꓲꓽ ꓡꓶꓻˍ ꓟ ꓑꓶꓸ ꓓꓴ ꓗꓶꓸ ꓢꓴ ꓠꓬ ꓔꓱꓹ ꓡ꓾ ꓠꓲꓹ ꓟ ꓦꓶ ꓢꓴ ꓠꓬ ꓠꓲꓹ ꓟ ꓠꓴꓽ ꓡ꓾ ꓟꓽ ꓖꓼ ꓖꓶ ꓢꓴ ꓠꓬ ꓖꓼ ꓖꓶ ꓡ꓾ ꓠꓲꓹ ꓢꓲꓽ ꓠꓲꓹ ꓢꓰꓽ ꓢꓴ ꓠꓬ ꓟꓽ ꓠꓲꓹ ꓢꓲꓽ ꓡ꓾ ꓖꓳꓼ ꓢꓴ ꓠꓬ ꓔꓱꓹ ꓡ꓿ ꓕꓱ ꓡꓱ ꓔ ꓕꓽ ꓠꓲ ꓬꓲ ꓶꓻ ꓒꓬꓱꓽ ꓟ ꓑꓶꓸ ꓡꓬꓽ ꓓꓴ ꓟ ꓥꓳ ꓡꓰ ꓥ꓿ ꓮ ꓠꓬꓲ ꓟꓶ ꓦ ꓡꓱˍ ꓥ ꓟꓲ ꓕꓲ ꓫꓵꓽ ꓬꓲ ꓫꓱꓹ ꓕꓲ ꓟ ꓡꓶꓸ ꓡ ꓓꓴ ꓟꓽ ꓙꓳˍ ꓕꓽ ꓠꓽ ꓠꓲ ꓪꓴ-ꓢ ꓗꓴꓷꓼ ꓗꓪ ꓓꓵꓽ ꓡꓰ ꓟꓽ ꓓ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓠꓬ ꓣꓳ ꓔꓯ ꓢꓯꓸ ꓔꓬ ꓝꓲˍ ꓟ ꓠꓬ ꓬꓰ-ꓢꓴ ꓒꓬꓱꓽ ꓶꓻ ꓡꓰ ꓠꓹ ꓟ ꓬꓲ ꓒꓬꓱꓽ ꓑꓶꓸ ꓡꓰ ꓠꓹ ꓟ ꓣꓳ ꓔꓯ ꓢꓯꓸ ꓔꓬ ꓝꓲˍ ꓟ ꓥ꓿ ꓳ ꓡꓱ ꓥ ꓟꓲ ꓐꓶꓽ ꓟ ꓒꓴ ꓟ ꓗꓪ ꓚꓳꓸ ꓠꓲ ꓐꓶꓽ ꓙꓶꓽ ꓒꓬꓱꓽ ꓑꓶꓸ ꓡ ꓥ ꓟꓲ ꓙꓱꓻ ꓠꓸ ꓡ ꓙꓱꓻ ꓟꓽ ꓠ꓿ ꓬꓲ ꓗ ꓠꓯꓼ ꓙꓳ ꓟꓽ ꓐꓶꓽ ꓡ ꓔ ꓐꓳ ꓠꓬ ꓙꓱꓻ ꓟꓽ ꓠ꓿ ꓖꓳ ꓟ ꓡꓰ ꓐꓰ ꓠꓬꓲꓸ ꓟꓲ ꓦ ꓡꓱ ꓢꓴ ꓐꓴ ꓥ ꓟꓲ ꓠꓬꓲꓸ ꓟꓲ ꓦ ꓡꓱˍ ꓟ ꓠꓬ ꓟꓲ ꓠꓯ ꓡ ꓞꓳ ꓐꓰ ꓕꓲ ꓡꓰ ꓓꓰ ꓥꓳ꓿ ꓐꓶꓽ ꓟ ꓒꓴ ꓟ ꓬꓲ ꓓꓴ ꓡꓯꓼ ꓟ ꓟꓽ ꓠꓬꓳꓽ ꓡ ꓟ ꓡꓰ ꓓꓰ ꓥꓳ꓿ ꓳ ꓡꓱ ꓥ ꓟꓲ ꓶꓻ ꓒꓬꓱꓽ ꓟ ꓮꓽ ꓙꓵ ꓟ ꓠꓲ ꓜ ꓦ ꓖꓴ ꓪ꓾ ꓮꓽ ꓙꓵ ꓟ ꓠꓲ ꓙꓽ ꓖꓶ ꓦ ꓖꓴ ꓪ꓿ ꓢ ꓖꓪ ꓕꓲ ꓕꓲ-ꓢ-ꓡꓳ-ꓠꓲ-ꓬ ꓕꓳ ꓶ 4 ꓕꓱ 16 ꓝꓲꓸ 17 ꓝꓲꓸ ꓗꓪ ꓪꓴ-ꓢ ꓐꓽ ꓡ ꓟꓴ ꓠꓬ ꓟꓴꓽ ꓗꓪ ꓝꓲ ꓓꓴ ꓓꓽ ꓟ ꓪꓴꓻ ꓡ ꓕꓽ ꓢꓯꓸ ꓔꓬ ꓢꓴ ꓠꓬ ꓕꓲ ꓟꓬ ꓝꓲꓸ ꓗꓪ ꓞꓼ ꓗ ꓠꓯ ꓐꓶꓽ ꓡꓰ ꓐꓶꓽ ꓡꓰ ꓮ ꓗꓪ ꓐꓶꓽ ꓐꓶꓽ ꓑꓶꓸ ꓡꓰ ꓢꓲ ꓠꓲ ꓐꓬꓱ ꓡꓱ ꓡꓱ ꓢꓲ ꓒꓽ ꓐꓰ ꓙꓲ ꓡꓯꓽ ꓘꓳ ꓟꓵꓽ ꓪꓴꓽ ꓗꓪ ꓢꓲ ꓒꓽ ꓐꓰ ꓔ ꓙꓬ ꓓꓴ ꓟ ꓪꓴꓸ ꓕꓲ ꓠꓬꓲ ꓟ ꓠꓽ ꓠꓲ ꓐꓲ ꓜꓲꓼ ꓡꓰˍ ꓟ ꓪꓴ-ꓢ ꓤ ꓠꓱ ꓚꓵ ꓒꓬꓱꓼ ꓡ ꓓꓴ ꓟ ꓥꓳ꓿ ꓖꓳ ꓕꓲ ꓠꓬꓲ ꓗꓪ ꓐꓶꓽ ꓠ ꓠꓹ ꓟ ꓐꓱ ꓐꓱ ꓠ ꓠꓹ ꓟ ꓐꓱ ꓠꓬꓲꓸ ꓟꓲ ꓣꓳ ꓠꓬ ꓧꓪꓸ ꓛꓲ ꓠꓲꓹ ꓡꓶꓸ ꓙꓽ ꓖꓶ ꓮ ꓕꓯ ꓥ ꓟꓲ ꓒꓬꓽˍ ꓟ ꓟꓯꓸ ꓡꓰ ꓟ ꓡꓰ ꓐꓰ ꓣꓳ ꓬꓰ ꓢꓲ ꓠꓲ ꓮ ꓕꓯˍ ꓟꓲ ꓕꓲ ꓕꓲˍ ꓡꓰ ꓧꓪꓸ ꓛꓲ ꓫꓸ ꓕꓱ ꓓꓵꓽ ꓙ ꓮꓽ ꓙꓵ ꓗꓪ ꓥ ꓟꓲ ꓢꓲ ꓒꓽ ꓠꓲꓹ ꓒꓴˍ ꓟ ꓚꓱꓹ ꓠꓯꓸꓼ ꓗꓪ ꓢꓲꓽ ꓫꓬ ꓟ ꓔꓯ ꓠꓲꓹ ꓟ ꓟꓽ ꓫꓸ ꓡꓰ ꓝꓲ ꓠꓹ ꓟ ꓕꓱ ꓡꓱ ꓞꓳ ꓙꓳˍ ꓕꓯ ꓣꓳ ꓥ ꓟꓲ ꓕꓲ ꓠꓬꓲ ꓙꓳˍ ꓠꓬ ꓮ ꓟꓶ ꓐꓶꓽ ꓟ ꓒꓴ ꓟ ꓑꓶꓸ ꓠꓬꓹ ꓟ ꓟꓲ ꓡꓲ ꓑꓶꓸ ꓠꓬꓹ ꓕꓽ ꓠꓽ ꓠꓲ ꓢ ꓖꓪ ꓬꓲ ꓝꓲꓸ ꓛꓲ ꓡ ꓕꓯ ꓣꓳ ꓥ ꓟꓲ ꓢꓲ ꓒꓽ ꓐꓰ ꓕꓲ ꓪꓺꓼ ꓔꓬ ꓙꓰ ꓓꓴ ꓟ ꓕꓲ ꓥ ꓪ꓿ ꓐꓯ ꓠꓴ ꓟ ꓔꓯ ꓢꓲ ꓖꓳ ꓟ ꓠꓬ ꓬꓰ-ꓢꓴ ꓒꓬꓱꓽ ꓪꓴꓸ ꓠꓬꓲ ꓢꓯꓼ ꓟꓬ ꓝꓸ ꓟꓶˍ ꓟ ꓠꓬ ꓬꓲ ꓤ ꓔꓲ ꓬꓰ-ꓢꓴ ꓬꓲ ꓫꓵꓽ ꓑꓶꓸ ꓓꓴ ꓣꓳ ꓔꓯˍ ꓟꓲ ꓪꓴ-ꓢ ꓤ ꓠꓱ ꓒꓬꓱꓼ ꓡ ꓝꓲˍ ꓟ ꓑꓶꓸ ꓓꓴ ꓪꓴ-ꓢ ꓐꓯ ꓘꓶ ꓠ ꓠꓹ ꓟ ꓗꓪ ꓢꓯꓼ ꓕꓽ ꓐꓽ ꓡꓰ ꓠ ꓠꓹ ꓟꓶ ꓡꓰ ꓕꓯ ꓠꓴ ꓠꓲꓹ ꓟ ꓡꓶꓸ ꓙꓲꓽ ꓙꓳˍ ꓟ ꓛꓳ ꓙꓲꓽ ꓙꓳˍ ꓟ ꓥꓪ ꓮꓽ ꓙꓵ ꓥ ꓟꓲ ꓠꓲꓹ ꓟ ꓡꓶꓸ ꓢꓲ ꓛꓳ ꓪꓴꓸ ꓐꓯ ꓠꓴ ꓕꓲ ꓦ ꓧꓶ ꓛꓳ ꓐ ꓡ ꓡ ꓐꓯ ꓕꓽ ꓕꓲ ꓦ ꓧꓶ ꓛꓳ ꓟꓽ ꓐ ꓡ꓿ ꓢꓲ ꓟꓶ ꓓꓴꓽ ꓟ ꓘꓶꓽ ꓪꓴꓻ ꓖꓶ ꓬꓲ ꓡꓯꓼ ꓐꓵ ꓐꓵ ꓡ ꓗꓴꓸ ꓥ꓿ ꓬ-ꓗꓴ 1 ꓕꓱ 15 ꓝꓲꓸ ꓗꓪ ꓡꓳꓸ ꓠꓬ ꓕꓯ ꓦꓯꓸ ꓠꓲꓹ ꓙꓵꓽˍ ꓟ ꓶꓻ ꓡꓰ ꓠꓬ ꓝꓴꓲ ꓦꓱ ꓓꓳ ꓡ꓾ ꓝꓴꓲ ꓪꓴꓽ ꓓꓰ ꓡꓰ ꓠꓬ ꓫꓵꓻˍ ꓟ ꓦꓱ ꓓꓳ ꓡ꓿ ꓝꓴꓲ ꓪꓴꓽ ꓓꓰ ꓡꓰ ꓐꓯˍ ꓟ ꓠꓬ ꓝꓴꓲ ꓟꓽ ꓬꓲꓸ ꓬꓲꓸ ꓫꓵꓻ ꓘꓶꓽ ꓡꓰ ꓢꓴ ꓔꓯ ꓐꓯ ꓔꓬ ꓓꓴ ꓟ ꓥꓳ꓿ ꓡꓱꓸ ꓠꓽ ꓡꓱꓸ ꓡ ꓗꓴꓸ꓾ ꓪꓴꓸ ꓠꓽ ꓪꓴꓸ ꓡ ꓗꓴꓸ꓾ ꓳ ꓡꓱ ꓥ ꓟꓬ ꓡꓰ ꓔ ꓡꓰ ꓚꓱꓹ ꓡꓯ꓾ ꓚꓱꓹ ꓡꓯ꓾ ꓡꓽ ꓡꓯ꓾ ꓡꓽ ꓡꓯ ꓥ ꓪ꓿ ꓖꓳ ꓡꓱ ꓥ ꓟꓲ ꓬꓲ ꓠꓽ ꓘꓶꓸ ꓓꓴ ꓡꓰ ꓢꓴˍ ꓐꓰ ꓟꓽ ꓓꓴ ꓡꓰ ꓢꓴ ꓟ ꓡꓯꓼ ꓫꓴ ꓠꓬ ꓟꓽ ꓫꓱꓸ ꓗꓪ꓿ ꓕꓲ ꓝꓲꓸ ꓝꓲꓸ ꓝꓴꓲ ꓙ ꓖꓴ ꓫꓱꓽ ꓖꓰ ꓝꓮꓲ ꓕꓲ ꓧꓪꓹ ꓒꓳꓹ ꓬꓲꓼ ꓡ꓾ ꓕꓲ ꓝꓲꓸ ꓝꓲꓸ ꓝꓴꓲ ꓙ ꓖꓴ ꓫꓱꓽ ꓖꓰ ꓳ ꓡꓰ ꓔ ꓢꓴ ꓕꓲ ꓩꓴ꓾ ꓕꓲ ꓜꓶꓻ ꓡꓱꓸꓼ ꓗꓪ ꓝꓴꓲ ꓙ ꓖꓴ ꓗꓪ ꓟꓽ ꓫꓱꓽ ꓫꓱꓽ ꓪꓴ-ꓢ ꓙ ꓖꓴ ꓗꓪ ꓓꓰꓽ ꓫꓱꓽ ꓫꓵꓽ ꓕꓲ ꓩꓴ꓿ ꓳ ꓟ ꓠꓬ ꓟꓴꓽ ꓗꓪ ꓕꓯꓽ ꓢꓲ ꓗꓪ ꓛꓲ ꓥ ꓟꓲ ꓡꓯꓼ ꓫꓴ ꓟ ꓠꓽ ꓠꓲ ꓠꓴ ꓪꓴꓸ ꓡꓰ ꓬꓲ ꓠꓽ ꓓꓴ ꓓꓰꓽ ꓮꓽ ꓘꓶꓹ ꓮꓽ ꓘꓶꓹ ꓡꓱꓸ ꓖꓬ ꓥ ꓟꓲ ꓢꓯꓼ ꓟꓬ ꓠꓽ ꓝꓸ ꓟꓶˍ ꓠꓯ ꓖꓳ ꓡꓱ ꓥ ꓟꓲ ꓡꓯꓼ ꓫꓴ ꓟ ꓠꓽ ꓟꓽ ꓫꓱꓸ ꓧꓳ ꓡ꓿ ꓦ ꓡꓱ ꓐꓳˍ ꓟ ꓪꓴ-ꓢ ꓤ ꓠꓱ ꓒꓬꓱꓼ ꓡ ꓠꓹ ꓟ ꓣꓳ ꓠꓬ ꓮ ꓡꓲ ꓐ ꓡ ꓖꓳ ꓡꓱ ꓜ ꓟꓳ ꓟꓲꓽ ꓙꓬ ꓙꓰ ꓠꓲꓹ ꓡꓶꓸ ꓢꓲꓽ ꓡꓶꓸ ꓚꓲꓸ ꓛꓬ ꓪꓴ-ꓢ ꓙ ꓖꓴ ꓗꓪ ꓕꓶꓻ ꓕꓶꓸ ꓦꓰꓽ ꓪꓴꓸ ꓕꓯ ꓠꓬ ꓣꓳ ꓠꓬ ꓮ ꓡꓲ ꓥ ꓟꓲ ꓬꓰ-ꓢꓴ ꓒꓬꓱꓽ ꓪꓴꓸ ꓠꓬꓲ ꓣꓳ ꓥ ꓟꓲ ꓠꓱꓸ ꓦꓱꓽ ꓥ ꓥ ꓟꓲ ꓪꓴ-ꓢ ꓚꓰꓼ ꓔ ꓟ ꓮꓸ ꓫꓵ ꓟꓽ ꓒꓵꓽˍ ꓟ ꓞꓳ ꓤ ꓥ ꓥ ꓟꓲ ꓕꓲ ꓡꓰ ꓐꓰ ꓪꓴ-ꓢ ꓦꓲ ꓗꓪ ꓕꓲ ꓫꓳꓹ ꓫꓳꓹ ꓡꓰ ꓢꓲ ꓠꓲ ꓕꓲ ꓡꓰ ꓢꓯꓸ ꓔꓬ ꓙꓰ ꓓꓴ ꓕꓲ ꓞꓲꓼ ꓕꓲ ꓑ ꓟ ꓢꓯꓼ ꓟꓬ ꓐꓯˍ ꓟ ꓠꓬ ꓔꓯ ꓥꓳꓽ ꓕꓲ ꓟ ꓐꓯ ꓕꓽ ꓕꓱ ꓡꓱ ꓥꓳ꓿ ꓚꓲ ꓚ ꓕꓲ ꓚꓱꓹ ꓟ ꓐꓰ ꓧꓳꓺ ꓟ ꓔ ꓔꓲ ꓕꓲ ꓡꓰ ꓫꓳꓽ ꓩꓴ ꓡ ꓕꓽ꓾ ꓧꓳꓺ ꓚꓱꓹ ꓟ ꓔ ꓔꓲ ꓕꓲ ꓑꓴꓽ ꓩꓴ ꓢꓲ ꓕꓲ ꓡꓰ ꓪꓳꓼ ꓩꓴ ꓡ ꓕꓽ꓾ ꓮ ꓕꓽ ꓡꓰ ꓞꓰꓹ ꓟꓽ ꓓ꓾ ꓧꓳꓺ ꓚꓱꓹ ꓟꓽ ꓞꓰꓹ ꓔ ꓑꓳꓸ ꓚꓲ ꓚ ꓟ ꓞꓰꓹ ꓡ ꓟꓽ ꓓ ꓥꓳ ꓡꓯ ꓥ꓿ ꓪꓴꓸ ꓡꓰ ꓠꓬꓲꓸ ꓟꓲ ꓣꓳ ꓠꓽ ꓚꓰꓼ ꓫꓵꓽ ꓥ꓾ ꓞꓳ ꓤ ꓥ꓿ ꓪꓴꓸ ꓡꓰ ꓥ ꓟꓲ ꓪꓴ-ꓢ ꓠꓽ ꓟꓽ ꓚꓰꓼ ꓫꓵꓽ ꓮ ꓕꓯꓽ ꓡꓰ ꓙꓳ ꓔꓬ ꓢꓴ꓿ ꓖꓳ ꓡꓱ ꓥ ꓟꓲ ꓪꓴ-ꓢ ꓕꓱ ꓟ ꓠꓲ ꓣꓳ ꓔꓯ ꓢ ꓐꓴ ꓚꓲꓸ ꓤ ꓡꓰ ꓐꓰ ꓕꓱ ꓡꓰ ꓕꓲ ꓔꓯ ꓪꓴ-ꓢ ꓠꓲ ꓕꓲ ꓫꓳꓹ ꓡ ꓳ ꓚꓱꓹ ꓜꓽ ꓜꓽ ꓕꓲ ꓟ ꓥ ꓟꓲ ꓞꓰꓹ ꓟꓽ ꓓ꓿ ꓪꓴ-ꓢ ꓙꓳˍ ꓡꓰ ꓙꓳ ꓔꓬ ꓓꓴ ꓢꓲ ꓒꓽ ꓢꓯꓸ ꓡꓰ ꓢꓯꓸ ꓔꓬ ꓓꓴ ꓕꓱ ꓡꓱ ꓫꓵꓽ ꓔꓯ ꓦ ꓡꓱ ꓟ ꓑꓶꓸ ꓓꓴ ꓣꓳ ꓠꓬ ꓬꓰ-ꓢꓴ ꓒꓬꓱꓽ ꓶꓻ ꓡꓰ ꓠꓹ ꓟ ꓠꓬ ꓮ ꓕꓯ ꓥ ꓟꓲ ꓠꓲꓹ ꓟ ꓜꓲ ꓜꓲ ꓓꓵꓽ ꓙꓽ ꓢꓲ ꓠꓲ ꓮ ꓕꓱ ꓟ ꓥ ꓟꓽ ꓜꓳꓽ ꓬꓰ ꓢꓲ ꓐꓷ꓾ ꓮ ꓕꓱ ꓟ ꓬꓰ-ꓢꓴ ꓟꓽ ꓗꓹ ꓛꓲ ꓐꓯˍ ꓟ ꓕꓱ ꓡꓱ ꓫꓵꓽ ꓔꓯ ꓧꓪꓸ ꓛꓲ ꓢꓲ ꓠꓲ ꓣꓳ ꓠꓬ ꓟꓲꓽ ꓙꓬ ꓙꓰ ꓢꓲ ꓕꓲ ꓠꓬꓲ ꓡꓰ ꓕꓲ ꓠꓬꓲ ꓦ ꓗꓪ ꓕꓱ ꓡꓱ ꓕꓱ ꓡꓱ ꓪꓴꓽ ꓓꓯ ꓡ ꓝꓲ ꓡꓯ ꓐꓯ ꓢꓲ ꓢꓯꓼ ꓖꓶ ꓡꓯꓽ ꓘꓳˍ ꓟ ꓕꓱ ꓗꓪ ꓛꓲ ꓥ ꓪ꓿ ꓟꓸ ꓟꓲ ꓐꓱ ꓶ ꓪꓽ ꓘꓴ ꓩꓴ ꓡ ꓠꓲ ꓐꓹ ꓐ ꓪꓴ-ꓢ ꓠꓴ ꓔꓯ ꓫꓸ ꓟꓴ꓿ ꓮꓽ ꓠꓱ ꓗꓪ ꓟ ꓟꓶ-ꓩꓲ-ꓐꓳ-ꓫꓱ ꓠꓬ ꓮꓸ ꓫꓵ ꓣꓱꓽ ꓟꓽ ꓬꓰˍ ꓟ ꓘꓶꓽ ꓛꓲ ꓘꓶꓽ ꓐꓰ ꓡꓲꓽ ꓡꓰ ꓗꓹ ꓟ ꓡ ꓞꓳ ꓥ ꓥ ꓟꓲ ꓪ ꓔꓲ ꓓ-ꓪꓵ ꓪ ꓔꓲ ꓙꓵꓽ ꓠꓬꓲꓸ ꓕꓲ ꓗꓪ ꓕꓲ ꓪꓺꓼ ꓔꓬ ꓪ ꓡꓰ ꓐꓷ꓿ ꓠꓬꓲꓸ ꓟꓲ ꓥꓪ ꓠꓴꓽ ꓥ ꓟꓲ ꓮꓸ ꓫꓵ ꓟꓽ ꓥ ꓟ ꓝꓴꓲ ꓙꓳ ꓢꓴ ꓟꓲ ꓠꓯ ꓞꓳ ꓤ ꓟꓽ ꓒꓵꓽˍ ꓟ ꓥ ꓟꓲ ꓬꓰ-ꓢꓴ ꓒꓬꓱꓽ ꓑꓶꓸ ꓓꓴ ꓥꓪ ꓠꓴꓽ ꓔꓯ ꓥ ꓟꓲ ꓟꓴꓽ ꓗꓪ ꓗꓴꓷꓼ ꓗꓪ ꓠꓴ ꓤ ꓢꓪꓸ ꓖꓶ ꓠꓹ ꓟ ꓠꓴ ꓦꓲ ꓗꓪ ꓔꓬ ꓠꓹ ꓟ ꓙ ꓟꓳ ꓘꓶꓽ ꓕꓱ ꓡꓱ ꓙꓳˍ ꓠꓬꓲ ꓥꓪ ꓠꓴꓽ ꓮꓽ ꓘꓶꓸ ꓠꓲꓹ ꓘꓪ ꓫꓵˍ ꓥ꓿ ꓠꓴ ꓟꓸ ꓟꓲ ꓑ ꓙꓽˍ ꓟ ꓐꓰ ꓕꓲ ꓡꓰ ꓥꓪ ꓠꓴꓽ ꓮ ꓡꓲ ꓕꓲ ꓣꓳ ꓥ ꓟꓲ ꓠꓲꓹ ꓟ ꓠꓯꓸꓼ ꓗꓪ ꓗꓶ ꓔ ꓢꓲ ꓠꓲ ꓛꓲ ꓒꓯꓹ ꓡꓯꓼ ꓒꓯꓹ ꓛꓲ ꓠꓬꓲ ꓡꓯꓼ ꓠꓬꓲ ꓮꓽ ꓙꓵ ꓥ ꓟꓲ ꓠꓴ ꓔꓯ ꓧꓳꓹ ꓡꓰ ꓠ ꓠꓴ ꓠꓲꓹ ꓡꓶꓽ ꓠꓯꓸꓼ ꓗꓪ ꓠꓴ ꓠꓲꓹ ꓒꓴˍ ꓟ ꓚꓱꓹ ꓗꓪ ꓫꓱ ꓐ ꓡ ꓘꓴˍ ꓟ ꓢꓯꓼ ꓪꓽ ꓠꓴ ꓥꓪ ꓠꓴꓽ ꓔꓯ ꓧꓳꓹ ꓖꓶ ꓙ ꓡꓯ꓿ ꓥꓪ ꓠꓴꓽ ꓪꓴꓸ ꓔꓴˍ ꓐꓰ ꓡꓳꓹ ꓬꓲ ꓗꓪ ꓛꓲ ꓥꓪ ꓠꓴꓽ ꓠꓬ ꓮ ꓕꓯ ꓥ ꓟꓲ ꓠꓴ ꓒꓬꓱꓽ ꓑꓶꓸ ꓡꓰ ꓗꓪ ꓛꓲ ꓠꓴ ꓟꓲꓽ ꓠꓬ ꓠꓴ ꓠꓲꓹ ꓬꓰ ꓙ ꓢꓲ ꓥꓪ ꓠꓴꓽ ꓔꓯˍ ꓟꓲ ꓠꓴ ꓙ ꓖꓴ ꓗꓪ ꓫꓱꓽ ꓐ ꓡ ꓘꓴˍ ꓟ ꓢꓯꓼ ꓪꓽ ꓧꓳꓽ ꓖꓶ ꓙ ꓡꓯ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿